ꓫꓬꓹ ꓧꓪ ꓐꓴ ꓙꓲ-ꓢꓴ ꓧꓪ ꓧꓪ ꓥꓪ ꓖꓪ ꓕꓲ ꓐꓴ ꓟ ꓠꓬ ꓠꓲꓹ ꓟ ꓙꓰ ꓢꓲ ꓙꓰ ꓔꓬ ꓟꓽ ꓢꓲꓳ꓿ ꓕꓳ ꓑꓮꓲ ꓟꓽ ꓖꓴ ꓡꓰ ꓡꓯ ꓮ ꓡꓲ ꓬꓰ ꓥ꓿ ꓪꓴ-ꓢ ꓓꓽ ꓘꓶꓻ ꓫꓸ ꓟꓳ ꓥ꓿ ꓠꓬꓲ ꓟꓲ ꓘꓶꓸ ꓕꓯ ꓖꓶ ꓬꓲ ꓝꓳꓸ ꓫꓵꓽ ꓟꓲꓽ ꓕꓲ ꓟ ꓥꓳ꓿ ꓮ ꓟꓶ ꓡꓯꓼ ꓫꓵ ꓬꓲ ꓠ ꓔ ꓫꓵꓽ ꓟꓲꓽ ꓕꓲ ꓟ ꓥꓳ꓿ ꓮ ꓓꓽ ꓓꓪ ꓗ ꓟ ꓗ ꓐꓴ ꓥ ꓟꓲ ꓚꓳ ꓚꓳ ꓖꓪ ꓙꓱ ꓡꓯꓽ ꓦꓴ ꓬꓲ ꓠꓬꓲ 60 ꓘꓳꓼ ꓐꓲ ꓡꓰ ꓟ ꓬꓲ ꓮ ꓣꓳ ꓥ ꓜꓲ 60 ꓘꓳꓼ ꓐꓲ ꓡꓰ ꓟ ꓣꓳ ꓟꓸ ꓒ ꓐꓴ ꓙꓲ-ꓢꓴ ꓘꓴ ꓜꓲ ꓞꓳ ꓠꓯꓸꓼ ꓗꓪ ꓟꓲꓽ ꓬꓰ ꓗꓷ ꓢꓴ ꓟꓲꓽ ꓬꓰ ꓔꓬ ꓢꓴ ꓐꓴ ꓔꓯ ꓚꓲ ꓟꓶ ꓓꓴ ꓐꓯ ꓢꓲ ꓠꓲ ꓙꓲ ꓗ ꓟ ꓗ ꓬꓲ ꓛꓲ ꓕꓱ ꓡꓱ ꓟꓲꓽ ꓑꓶꓸ ꓕꓲ ꓟ ꓕꓱ ꓡꓱ ꓙꓽ ꓖꓶ ꓠ ꓗꓷ ꓡꓰꓳ ꓥ꓿ ꓖꓳ ꓡꓱ ꓠꓬꓲ ꓠꓬꓲꓸ ꓟꓲ ꓮꓽ ꓘꓶꓸ ꓒꓵꓽˍ ꓟ ꓬꓲ ꓙꓵꓹ ꓕꓲ ꓟ ꓕꓱ ꓡꓱ ꓘꓳ ꓣꓴ ꓟꓶˍ ꓠꓬꓲ ꓮ ꓟꓬ ꓟꓽ ꓞꓲ ꓠꓲꓹ ꓗꓪꓽ ꓫꓵꓽ ꓥ ꓥ꓿ ꓖꓳ ꓡꓱ ꓠꓬꓲ ꓮꓽ ꓝꓮꓲ ꓕꓯ ꓟꓲ ꓘꓴꓸˍ ꓠꓬ ꓕꓲ ꓗꓪ ꓡꓽ ꓢꓲ ꓕꓲ ꓗꓪ ꓡꓯꓼ ꓫꓵ ꓟ ꓕꓲ ꓔꓳꓹ ꓣꓴ ꓢꓲ ꓠꓲ ꓕꓲ ꓗꓪ ꓕꓱ ꓡꓱ ꓝꓮꓲ ꓓꓴ ꓡꓰ ꓥ꓿ ꓬꓲ ꓚꓬꓹ ꓬꓲ ꓝꓮꓲ ꓕꓱ ꓡꓱ ꓝꓮꓲ ꓓꓴ ꓡꓰ꓿ ꓖꓳ ꓡꓱ ꓠꓬꓲ ꓠꓬꓲꓸ ꓟꓲ ꓕꓲ ꓗꓪ ꓮꓽ ꓟ ꓮꓽ ꓟ ꓥ ꓐꓯˍ ꓟ ꓔꓯ ꓟꓳꓸ ꓟꓲ ꓧꓶꓸ ꓕꓯ ꓘꓴ ꓢꓯꓼ ꓥ꓿ ꓟꓲ ꓘꓴ ꓓꓴ ꓕꓽ ꓗꓷ ꓕꓽ ꓡꓯꓼ ꓥꓪ ꓙꓳˍ ꓬꓲ ꓥ ꓕꓲ ꓠꓬꓲ ꓘꓶꓽ ꓕꓲ ꓙꓳˍ ꓬꓲ꓿ ꓖꓳ ꓡꓱ ꓠꓬꓲ ꓕꓲ ꓗꓪ ꓞꓳ ꓟꓳꓼ ꓞꓳ ꓔꓲ ꓐꓴ ꓥ ꓪꓴ-ꓢ ꓟꓲꓽ ꓗꓪ ꓠꓲꓹ ꓡꓱ ꓣꓱꓽ ꓙ ꓗꓷ ꓟ ꓔꓯ ꓟꓳꓸ ꓮ ꓟꓬ ꓪꓽ ꓙꓳˍ ꓐꓯˍ ꓟ ꓔꓯ ꓬꓲ ꓪꓴꓸ ꓕꓲ ꓘꓶꓽ ꓕꓱ ꓡꓱ ꓟꓬꓱꓽ ꓔꓯ ꓘꓴ ꓩꓴ ꓡ ꓠꓬꓲ ꓥ꓿ ꓬꓲ ꓪꓴꓸ ꓕꓲ ꓣꓳ ꓠꓬ ꓟꓸ ꓒ ꓬꓽ ꓬꓲ ꓫꓵ꓾ ꓠꓬꓲꓽ ꓣꓳ ꓕꓲ ꓣꓳ ꓠꓬ ꓟꓸ ꓒ ꓟꓳ ꓙꓽ ꓠꓲ꓾ ꓢ ꓣꓳ ꓕꓲ ꓣꓳ ꓠꓬ ꓟꓸ ꓒ ꓟꓳ ꓓ-ꓪꓵ꓾ ꓡꓲ ꓪꓽ ꓗꓷ ꓡꓰ ꓥ꓿ ꓟꓸ ꓒ ꓟꓳ ꓕꓻ ꓟꓲ꓾ ꓥꓪ ꓪꓽ ꓕꓲ ꓪꓽ ꓠꓬ ꓟꓸ ꓒ ꓟꓳ ꓣ ꓠꓲ꓾ ꓛꓳ ꓪꓽ ꓕꓲ ꓪꓽ ꓠꓬ ꓟꓸ ꓒ ꓟꓳ ꓐꓹ ꓐꓲ꓾ ꓫꓵꓽ ꓪꓽ ꓕꓲ ꓪꓽ ꓠꓬ ꓟꓸ ꓒ ꓥꓪ ꓢꓴ ꓑ ꓕꓶ꓾ ꓦꓲ ꓪꓽ ꓕꓲ ꓪꓽ ꓠꓬ ꓟꓸ ꓒ ꓐꓬꓽ ꓮ ꓘꓰ ꓢꓲ ꓣꓳ꓾ ꓗꓳꓸ ꓪꓽ ꓕꓲ ꓪꓽ ꓠꓬ ꓟꓸ ꓒ ꓠꓳꓸ ꓬꓯꓼ ꓜꓰ꓾ 10 ꓪꓽ ꓕꓲ ꓪꓽ ꓠꓬ ꓟꓸ ꓒ ꓫꓵꓸ ꓟ ꓕꓲ꓾ 11 ꓪꓽ ꓕꓲ ꓪꓽ ꓠꓬ ꓟꓸ ꓒ ꓐꓬꓽ ꓣꓳ ꓶ꓾ 12 ꓠꓬ ꓟꓸ ꓒ ꓐꓬꓽ ꓡꓴꓽ ꓘꓹ꓾ 13 ꓠꓬ ꓟꓸ ꓒ ꓥꓪ ꓒꓲ-ꓡꓲ꓾ 14 ꓠꓬ ꓟꓸ ꓒ ꓕꓴ ꓪꓴ ꓢ꓾ 15 ꓠꓬ ꓟꓸ ꓒ ꓬꓲ-ꓡꓲ-ꓬ꓾ 16 ꓠꓬ ꓟꓸ ꓒ ꓒꓲ-ꓡꓲ-ꓟꓷ꓾ 17 ꓠꓬ ꓟꓸ ꓒ ꓟ-ꓓꓱ-ꓘꓶ꓾ 18 ꓠꓬ ꓟꓸ ꓒ ꓐꓬꓽ ꓒꓳ-ꓡꓳ꓾ 19 ꓠꓬ ꓟꓸ ꓒ ꓡꓲꓽ ꓬꓳ-ꓠ꓾ 20 ꓠꓬ ꓟꓸ ꓒ ꓡꓽ ꓬꓳ-ꓫꓴ꓾ 21 ꓠꓬ ꓟꓸ ꓒ ꓮ ꓞꓲ ꓣꓳ ꓶ꓾ 22 ꓠꓬ ꓟꓸ ꓒ ꓥꓪ ꓬꓳ-ꓠ꓾ 23 ꓠꓬ ꓟꓸ ꓒ ꓡꓲꓽ ꓬꓳ-ꓢꓷ꓾ 24 ꓠꓬ ꓟꓸ ꓒ ꓥꓪ ꓬꓲ-ꓫꓲ-ꓚꓲ꓿ ꓕꓲ ꓟꓬ ꓪꓽ ꓥ ꓐꓷ ꓥ꓿ ꓕꓲ ꓐꓱ ꓠꓬ ꓔꓬ ꓢꓴˍ ꓟꓲ ꓙꓳ꓾ ꓕꓲ ꓐꓱ ꓠꓬ ꓟꓽ ꓔꓬ ꓢꓴˍ ꓟꓲ ꓕꓱ ꓗꓪ ꓟꓽ ꓑꓲ ꓡ ꓢꓴ ꓥ ꓟꓲ ꓕꓱ ꓡꓱ ꓙꓳˍ ꓥ꓿ ꓖꓳ ꓡꓱ ꓠꓬꓲ ꓣꓳ-ꓟ ꓕꓳ ꓶ 10 ꓕꓱ 15 ꓝꓲ ꓗꓪ ꓠꓬ ꓡꓰ ꓐꓯ ꓥ ꓐꓯ ꓕꓯ ꓠꓬ ꓶꓼ ꓓꓳ ꓫꓵꓹ ꓓꓳ ꓔꓯꓹ ꓡ ꓢꓴ ꓛꓲ ꓒꓯꓹ ꓠꓬ ꓮꓽ ꓘꓶꓻ ꓡꓳ ꓐꓬ ꓡꓳ ꓐꓯ꓿ ꓖꓳ ꓡꓱ ꓠꓬꓲ ꓪꓴ-ꓢ ꓬꓲ ꓢꓯꓼ ꓟꓬ ꓝꓸ ꓟ ꓟꓬꓱꓽ ꓬꓰˍ ꓟ ꓕꓱ ꓟ ꓠꓬ ꓮꓸ ꓟꓬꓸ ꓟꓽ ꓞꓲ ꓒꓵꓽ ꓫꓵꓽ ꓟꓬꓱꓽ ꓐꓬꓱꓼ ꓘꓶꓽ ꓕꓲ ꓟ ꓥ ꓥ꓿ ꓖꓳ ꓡꓱ ꓠꓬꓲ ꓞꓳ ꓟꓳꓼ ꓞꓳ ꓔꓲ ꓐꓴ 60 ꓘꓳꓼ ꓐꓲ ꓡꓰˍ ꓢꓲ ꓠꓬꓲ ꓪꓴ-ꓢ ꓟꓬꓱꓽ ꓣꓱꓽ ꓙ ꓔꓬ ꓢꓴ ꓐꓴ ꓠꓬ ꓠꓴ ꓪꓽ ꓠꓬ ꓚꓵ ꓚꓵ ꓪꓴ-ꓢ ꓐꓱ ꓶ ꓢꓲ ꓒꓽ ꓐꓱ ꓶ ꓢꓯꓼ ꓟꓬ ꓔꓶꓸ ꓕꓱ ꓡꓱ ꓣꓱꓽ ꓙ ꓗꓷ ꓟ ꓐꓴ ꓓꓴ ꓮꓸ ꓟꓬꓸ ꓟꓽ ꓞꓲ ꓠꓲꓹ ꓗꓪ ꓫꓵ ꓓꓴ ꓙꓳˍ ꓥ꓿ ꓠꓴ ꓪꓽ ꓞꓳ ꓟꓳꓼ ꓐꓴ ꓠꓬ ꓢꓲꓹ ꓠꓯꓸ ꓓꓽ ꓟ ꓔꓯ ꓘꓶꓽ ꓢꓴ ꓪꓴꓸ ꓜꓳꓽ ꓗꓷ ꓡꓳ ꓥ꓿ ꓥꓪ ꓠꓴꓽ ꓟꓵꓽ ꓗꓪ ꓐꓯ ꓠꓬ ꓞꓰꓻ ꓡ ꓜꓲꓼ ꓔꓯ ꓘꓶꓽ ꓢꓴ ꓪꓴꓸ ꓙꓳꓽ ꓗꓷ ꓡꓰ ꓪ꓿ ꓖꓳ ꓡꓱ ꓠꓬ ꓟꓶ ꓕꓱ ꓗꓪ ꓞꓳ ꓡꓯꓸ ꓕꓲ ꓜꓲ ꓟ ꓠꓬ ꓢ-ꓓꓰ ꓘꓶꓽ ꓢꓴ ꓕꓯ ꓠꓬ ꓟꓲꓽ ꓟ ꓠꓬ ꓔꓯ ꓡꓳ ꓡꓯ ꓟ ꓫꓱꓸ ꓖ ꓖꓶ ꓟꓲꓽ ꓠꓬ ꓪꓴ-ꓢ ꓟꓲꓽ ꓠꓬ ꓡꓳꓹ ꓫꓵꓽ ꓟꓲꓽ ꓟꓽ ꓥ꓿ ꓖꓳ ꓡꓱ ꓓꓰ ꓥꓳ꓿ ꓖꓳ ꓡꓱ ꓟꓲ ꓬꓲ ꓪꓽ ꓡꓰ ꓙ ꓖꓴ ꓫꓬꓹ ꓗꓷ ꓟ ꓟꓽ ꓥ꓿ ꓕꓸ ꓓꓳꓽ ꓫꓬꓹ ꓗꓷ ꓟ ꓗꓪ ꓟꓲꓽ ꓬꓰˍ ꓟ ꓬꓲ ꓪꓴꓸ ꓕꓲ ꓚꓱꓹ ꓐꓯ ꓕꓯ ꓠꓬ ꓮꓽ ꓟꓬꓹ ꓠꓬ ꓪꓴ-ꓢ ꓟꓲꓽ ꓬꓲ ꓚꓱꓹ ꓠꓬ ꓕꓱ ꓡꓱ ꓜꓲꓽ ꓓꓻ ꓟ ꓫꓱ ꓫꓱ ꓥ ꓟꓲ ꓗꓹ ꓥ ꓥ꓿ ꓮ ꓡꓲ ꓠꓬ ꓝꓮꓲ ꓕꓲ ꓘꓶꓽ ꓠꓬ ꓟ ꓡꓯꓸ ꓠꓬ ꓟ ꓟꓳꓽ ꓔꓯ ꓗꓴ ꓢꓲ ꓪꓴꓽ ꓡ ꓟ ꓡꓰ ꓐꓰ ꓥꓪ ꓠꓴꓽ ꓥ ꓟꓲ ꓠꓴ ꓪꓽ ꓛꓲ ꓓꓴ ꓗꓪ ꓚ ꓓꓴ ꓬꓲ ꓚꓱꓹ ꓒꓬꓱꓼ ꓡꓳ ꓥ꓿ ꓞꓳ ꓟꓳꓼ ꓮꓽ ꓟꓬꓹ ꓠꓬꓲ ꓠꓬꓲꓸ ꓟꓲ ꓚꓲꓸ ꓟꓶ ꓓꓴ ꓡꓯꓼ ꓫꓴ ꓕꓱ ꓟ ꓣꓳ ꓟꓽ ꓪ ꓟ ꓟꓲ ꓙꓳ ꓗꓷꓳ꓿ ꓮꓸ ꓫꓵ ꓐꓴ ꓓꓴ ꓞꓳ ꓟꓳꓼ ꓮꓽ ꓟꓬꓹ ꓣꓳ ꓡꓲ ꓢꓴ ꓐꓴ ꓠꓬ ꓧꓪꓽ ꓘꓴ ꓓꓵꓽ ꓡꓳꓹ ꓬꓰˍ ꓟ ꓟꓲ ꓙꓳˍ ꓥ꓿ ꓖꓳ ꓡꓱ ꓥ ꓟꓲ ꓬꓲ ꓪꓽ ꓐꓱ ꓶ ꓠꓬ ꓕꓲ ꓞꓲꓼ ꓕꓲ ꓐ ꓐꓬ ꓡꓰ ꓟꓽ ꓓ ꓟ ꓧꓳꓽ ꓬꓰ ꓟꓽ ꓓ ꓟ ꓮ ꓣꓳ ꓡꓳꓸ ꓒ ꓓꓽ ꓟ ꓗꓪ ꓐꓰ ꓬꓲ ꓪꓽ ꓔꓯ ꓡꓯꓼ ꓫꓴ ꓠꓬ ꓟꓴꓽ ꓗꓪ ꓕꓯꓽ ꓢꓲ ꓗꓪ ꓙꓽ ꓖꓶ ꓢꓲ ꓬꓲ ꓪꓽ ꓥ ꓟꓲ ꓖꓳ ꓗꓪ ꓛꓲ ꓬꓳ꓿ 1 ꓒꓲ-ꓕꓱ ꓕꓳ 5 ꓕꓱ 1 ꓝꓲꓸ ꓐꓰ 4 ꓝꓲꓸ ꓗꓪ ꓟꓲ ꓕꓱ ꓡꓱ ꓐꓯ ꓔ ꓟ ꓥꓳ ꓥ꓿ ꓖꓳ ꓡꓱ ꓠꓬꓲꓸ ꓟꓲ ꓕꓱ ꓗꓪ ꓗꓸ ꓟꓶ ꓗꓸ ꓥ ꓠꓬ ꓑꓮꓲ ꓗꓪ ꓟꓲꓽ ꓗꓪꓽ ꓫꓵꓽ ꓢꓴ ꓐꓴ ꓡꓰ ꓣꓳ ꓔꓯ ꓕꓱ ꓡꓱ ꓡꓯꓼ ꓫꓴ ꓐꓲ ꓐꓲ ꓤ ꓚꓲꓸ ꓟꓶ ꓓꓴ ꓕꓱ ꓡꓱ ꓬꓰˍ ꓟ ꓠꓬ ꓮꓽ ꓘꓶꓸ ꓒꓵꓽˍ ꓟ ꓕꓲ ꓫꓵꓽ ꓥꓳ ꓐꓯ ꓢꓲ ꓠꓲ ꓕꓱ ꓡꓱ ꓙꓽ ꓖꓶ ꓔ ꓟ ꓥꓳ ꓥ꓿ ꓕꓱ ꓗꓪ ꓡꓯꓼ ꓫꓴ ꓕꓱ ꓟ ꓠꓬ ꓚꓲꓸ ꓟꓶ ꓓꓴ ꓕꓱ ꓟ ꓠꓬ ꓐꓬ ꓡꓰ ꓓꓻ ꓢꓰꓽ ꓡꓳ꓿ ꓖꓳ ꓡꓱ ꓟꓲ ꓢꓲ ꓒꓽ ꓡꓰ ꓖꓶ ꓡ ꓟ ꓡꓯꓼ ꓫꓴ ꓕꓱ ꓟ ꓠꓬ ꓐꓬ ꓡꓰ ꓛꓲꓽ ꓡꓰ ꓟꓽ ꓓ ꓟ ꓡꓯꓼ ꓫꓴ ꓕꓱ ꓟ ꓥꓳ꓿ ꓕꓱ ꓟ ꓠꓬ ꓪ ꓜꓴ ꓒꓵꓽˍ ꓟ ꓥꓳ ꓥ꓿ ꓖꓳ ꓟ ꓑꓶꓸ ꓓꓴ ꓮꓽ ꓣꓳ ꓕꓯ ꓟꓵꓽ ꓗꓪ ꓙꓲ-ꓢꓴ ꓘꓴ ꓞꓳ ꓐꓴ ꓪꓽ ꓡꓯꓽ ꓘꓳ ꓢꓲ ꓠꓬꓲ ꓕꓲ ꓠꓲꓹ ꓕꓲ ꓪꓺꓼ ꓕꓱ ꓡꓱ ꓮꓽ ꓙꓵ ꓬꓲ ꓛꓲ ꓞꓳ ꓟꓳꓼ ꓞꓳ ꓔꓲ ꓐꓴ ꓔꓯ ꓕꓱ ꓡꓱ ꓢꓯꓼ ꓕꓵꓼ ꓗꓷ ꓢꓴ ꓐꓴ ꓔꓯ ꓡꓯꓼ ꓫꓴ ꓖꓶˍ ꓟ ꓠꓬ ꓔꓴ ꓗꓪ ꓔꓬ ꓢꓴ ꓣꓳ ꓕꓯ ꓟꓵꓽ ꓗꓪ ꓔꓬ ꓟ ꓬꓲꓼ ꓤ ꓠꓬꓲ ꓤ ꓐꓴ ꓮꓽ ꓙꓵ ꓥ ꓟꓲ ꓢꓲꓽ ꓧꓪ ꓠꓲꓹ ꓒꓴ ꓢꓲ ꓕꓱ ꓡꓱ ꓟꓲꓽ ꓑꓶꓸ ꓕꓱ ꓟ ꓬꓰ ꓓꓳ ꓡ ꓟ ꓥꓳ ꓥ꓿ ꓖꓳ ꓡꓱ ꓠꓬꓲ ꓢꓲ ꓒꓽ ꓟꓽ ꓡ ꓕ ꓑꓳꓸ ꓮꓽ ꓟ ꓟꓬꓱꓽ ꓮꓽ ꓟ ꓬꓰ ꓐꓲ ꓡꓰ ꓝꓲ ꓡꓯ꓿ ꓖꓳ ꓡꓱ ꓠꓬꓲ ꓠꓬꓲꓸ ꓟꓲ ꓕꓱ ꓗꓪ 60 ꓘꓳꓼ ꓕꓯꓽ ꓢꓲ ꓗꓳꓸ ꓙꓰ ꓢꓲ ꓪꓴ-ꓢ ꓟꓲꓽ ꓬꓰ ꓔꓬ ꓢꓴˍ ꓟꓲ ꓥꓳ꓿ ꓮ ꓟꓶ ꓬꓲ ꓡꓯꓸ ꓡꓯꓽ ꓫꓵ ꓟꓽ ꓡꓯꓸ ꓫꓱ ꓫꓱ ꓓꓯ ꓡ ꓢꓴˍ ꓟꓲ ꓕꓱ ꓡꓱ ꓥꓳ꓿ ꓠꓴ ꓐꓰ ꓥꓪ ꓠꓬ ꓢꓲ ꓒꓽ ꓟꓲꓽ ꓟ ꓬꓲꓻ ꓐꓲ ꓡꓰ ꓠꓹ ꓟ ꓔꓶ ꓙꓱꓽ ꓕꓱ ꓟ ꓬꓲ ꓪ ꓡꓰ ꓝꓲ ꓡꓯ ꓐꓰ ꓕꓱ ꓡꓱ ꓮꓽ ꓙꓵ ꓢꓴ ꓔꓯ ꓕꓱ ꓡꓱ ꓢꓯꓼ ꓖꓶ ꓠꓲꓹ ꓫꓵˍ ꓟ ꓥꓳ꓿ ꓝꓮꓲ ꓟꓸ ꓒ ꓐꓴ ꓔꓯˍ ꓟꓲ ꓕꓱ ꓡꓱ ꓢꓯꓼ ꓖꓶ ꓠꓲꓹ ꓫꓵˍ ꓟ ꓥꓳ꓿ ꓖꓳ ꓡꓱ ꓕꓲ ꓗꓪ ꓟꓲꓽ ꓑꓶꓸ ꓕꓱ ꓟ ꓗꓪꓽ ꓫꓵꓽ ꓙꓻ ꓡ ꓢꓴ ꓠꓬ ꓟꓸ ꓒ ꓡꓲꓽ ꓣꓳ ꓫꓴˍ ꓐꓰ ꓟꓸ ꓒ ꓕꓽ ꓓꓰꓹ ꓪꓴꓽ ꓐꓴ ꓠꓬꓲꓽ ꓫꓵꓸ ꓥꓳ ꓥ꓿ ꓖꓳ ꓕꓱ ꓑ ꓕꓲ ꓪꓽ ꓕꓲ ꓪꓽ ꓟꓲ ꓘꓴ ꓡ ꓕꓯ ꓥ꓿ ꓕꓱ ꓕꓱ ꓗꓪ ꓡꓯꓼ ꓫꓴ ꓣꓳ ꓡ ꓠꓹ ꓟ ꓐꓱ ꓶ ꓙꓽ ꓖꓶ ꓡꓯ ꓕꓱ ꓗꓪ ꓮ ꓠꓽ ꓐꓰ ꓮ ꓟꓲꓽ ꓐꓴ ꓠꓬꓲꓽ ꓫꓵꓸ ꓠꓬ ꓡꓯꓼ ꓫꓴ ꓕꓱ ꓟ ꓬꓲ ꓟꓬꓱ ꓗꓪ ꓥꓪ ꓘꓴ ꓔ ꓟ ꓡꓳ ꓚ ꓥ꓿ ꓕꓱ ꓡꓱ ꓙꓰ ꓡꓯ ꓐꓯ ꓓꓴ ꓟ ꓥ꓿ ꓮ ꓡꓲ ꓠꓬ ꓟꓸ ꓒ ꓡꓲꓽ ꓣꓳ ꓫꓴ ꓗꓪ ꓐꓰ 80% ꓠꓬ ꓬꓲ ꓡꓯꓼ ꓙꓱ ꓙ ꓡ ꓥꓳ ꓙꓳ꓿ ꓝꓮꓲ ꓟꓬꓽ ꓓꓽ ꓟ 80% ꓠꓬ ꓟꓸ ꓒ ꓕꓽ ꓓꓰꓹ ꓪꓴꓽ ꓗꓪ ꓐꓰ ꓝꓮꓲ ꓡꓯꓼ ꓙꓱ ꓙ ꓓꓴ ꓬꓲ ꓑꓶꓸ ꓕꓱ ꓡꓱ ꓙꓳˍ꓿ ꓬꓲ ꓪꓴꓸ ꓕꓲ ꓣꓳ ꓠꓬ ꓟꓸ ꓒ ꓬꓯꓼ ꓬꓲ ꓫꓵ ꓥ ꓥ꓿ ꓮ ꓘꓶ ꓫꓸ ꓟꓳ ꓪ ꓡꓯꓼ ꓗꓪ ꓐꓬ ꓖꓶ ꓡꓯ ꓥ꓿ ꓠꓬꓲꓽ ꓣꓳ ꓕꓲ ꓣꓳ ꓠꓬ ꓟꓸ ꓒ ꓟꓳꓽ ꓙꓽ ꓠꓲ ꓥ ꓥ꓿ ꓟꓸ ꓒ ꓙꓽ ꓠꓲ ꓥ ꓟꓲ ꓡꓯꓼ ꓫꓴ ꓚꓲ ꓟꓶ ꓓꓴ ꓡꓯꓼ ꓫꓴ ꓔꓯ ꓘꓳ ꓣꓴ ꓠꓹ ꓟ ꓕꓲ ꓗꓪ ꓡ ꓓꓴ ꓬꓰ ꓥ꓿ ꓢ ꓣꓳ ꓕꓲ ꓣꓳ ꓠꓬ ꓟꓸ ꓒ ꓟꓳꓽ ꓓ-ꓪꓵ ꓥꓳ ꓥ꓿ ꓡꓲ ꓣꓳ ꓕꓲ ꓣꓳ ꓠꓬ ꓟꓸ ꓒ ꓟꓳꓽ ꓕꓻ ꓟꓲꓽ ꓥꓳ ꓥ꓿ ꓥꓪꓽ ꓣꓳ ꓕꓲ ꓣꓳ ꓠꓬ ꓟꓸ ꓒ ꓟꓳꓽ ꓣ ꓠꓲ ꓥꓳ ꓥ꓿ ꓝꓮꓲ ꓕꓲ ꓣꓳ ꓠꓬ ꓟꓸ ꓒ ꓟꓳꓽ ꓐꓹ ꓐꓲ ꓥꓳ ꓥ꓿ ꓪꓴꓽ ꓗ ꓠꓯ ꓠꓬ ꓟꓸ ꓒ ꓥꓪ ꓢꓳ ꓒ ꓕꓶ ꓥ ꓟꓲ ꓙꓽ ꓖꓶ ꓔ꓿ ꓟꓸ ꓒ ꓟꓳꓽ ꓣ ꓠꓲ꓿ ꓞꓳ ꓣꓳ ꓕꓲ ꓣꓳ ꓠꓬ ꓟꓸ ꓒ ꓟꓳꓽ ꓐꓹ ꓐꓲ꓿ ꓟꓸ ꓒ ꓐꓹ ꓐꓲ ꓗꓸ ꓠꓯꓸ ꓠꓬ ꓟꓸ ꓒ ꓥꓪ ꓢꓳ ꓒ ꓕꓶ꓿ ꓖꓳ ꓗꓸ ꓠꓯꓸ ꓟꓸ ꓒ ꓐꓬ ꓮ ꓘꓰ ꓢꓲ ꓣꓳ꓿ ꓖꓳ ꓗꓸ ꓠꓯꓸ ꓠꓬ ꓟꓸ ꓒ ꓠꓴ ꓬꓯꓼ ꓜꓰ ꓔꓯ ꓫꓵ ꓙꓽ ꓖꓶ ꓡꓯ ꓥ꓿ ꓟꓸ ꓒ ꓮ ꓘꓰ ꓢꓲ ꓣꓳ꓿ ꓖꓳ ꓗꓸ ꓠꓯꓸ ꓠꓬ ꓟꓸ ꓒ ꓠꓴ ꓬꓯꓼ ꓜꓰ꓿ ꓖꓳ ꓗꓸ ꓠꓯꓸ ꓟꓸ ꓒ ꓮ ꓘꓰ ꓢꓲ ꓣꓳ꓿ ꓖꓳ ꓗꓸ ꓠꓯꓸ ꓟꓸ ꓒ ꓠꓴ ꓬꓯꓼ ꓜꓰ꓿ ꓖꓳ ꓗꓸ ꓠꓯꓸ ꓟꓸ ꓒ ꓫꓵꓸ ꓟ ꓕꓲ꓿ ꓟꓸ ꓒ ꓫꓵꓸ ꓟ ꓕꓲ ꓔꓬ꓿ ꓖꓳ ꓗꓸ ꓠꓯꓸ ꓟꓸ ꓒ ꓐꓬꓽ ꓣꓳ ꓶ ꓡꓯꓼ ꓫꓵ ꓙꓽ ꓖꓶ ꓔ ꓥ꓿ ꓫꓵ ꓙꓽ ꓖꓶ꓿ ꓟꓸ ꓒ ꓫꓵꓸ ꓟ ꓕꓲ꓿ ꓟꓸ ꓒ ꓫꓵꓸ ꓟ ꓕꓲ ꓗꓸ ꓠꓯꓸ ꓟꓸ ꓒ ꓐꓬꓽ ꓣꓳ ꓶ꓿ ꓖꓳ ꓗꓸ ꓠꓯꓸ ꓟꓸ ꓒ ꓐꓬꓽ ꓡꓳ ꓘꓹ꓿ ꓖꓳ ꓗꓸ ꓠꓯꓸ ꓠꓬ ꓟꓸ ꓒ ꓥꓪ ꓒꓲ ꓡꓲ꓿ ꓟꓸ ꓒ ꓒꓲ ꓡꓲ ꓢꓲ꓿ ꓟꓸ ꓒ ꓫꓵꓸ ꓟ ꓕꓲ ꓗꓸ ꓠꓯꓸ ꓟꓸ ꓒ ꓐꓬꓽ ꓣꓳ ꓶ꓿ ꓟꓸ ꓒ ꓐꓬꓽ ꓣꓳ ꓶ ꓗꓸ ꓠꓯꓸ ꓟꓸ ꓒ ꓐꓬꓽ ꓡꓳ ꓘꓹ꓿ ꓟꓸ ꓒ ꓐꓬꓽ ꓡꓳ ꓘꓹ ꓗꓸ ꓠꓯꓸ ꓟꓸ ꓒ ꓥꓪ ꓒꓲ ꓡꓲ꓿ ꓖꓳ ꓗꓸ ꓠꓯꓸ ꓟꓸ ꓒ ꓕꓳ ꓪꓴ ꓢ꓿ ꓮ ꓟꓶ ꓟꓸ ꓒ ꓡꓲ ꓣꓳ ꓫꓵ ꓔꓯ ꓮ ꓟꓬ ꓘꓶ ꓫꓸ ꓟꓳ ꓥ꓿ ꓝꓮꓲ ꓟꓸ ꓒ ꓕꓽ ꓓꓰ ꓪꓴ ꓕꓳ ꓪꓽ ꓬꓲ ꓙ ꓡꓯ ꓥ ꓘꓶ ꓫꓸ ꓟꓳ꓿ ꓟꓸ ꓒ ꓮ ꓩꓴ ꓒꓲ ꓡꓲ꓿ ꓖꓳ ꓗꓸ ꓠꓯꓸ ꓟꓸ ꓒ ꓕꓳ ꓪꓴ ꓢ꓿ ꓖꓳ ꓗꓸ ꓠꓯꓸ ꓟꓸ ꓒ ꓬꓲ ꓡꓲ ꓬ꓿ ꓟꓸ ꓒ ꓡꓳ ꓘꓹ ꓡ ꓓꓻ ꓥ꓿ ꓖꓳ ꓗꓸ ꓠꓯꓸ ꓟꓸ ꓒ ꓮ ꓩꓴ ꓒꓲ ꓡꓲ꓿ ꓖꓳ ꓗꓸ ꓠꓯꓸ ꓟꓸ ꓒ ꓕꓳ ꓪꓴ ꓢ꓿ ꓝꓸ ꓢꓲ ꓟꓸ ꓒ ꓬꓲ ꓡꓲ ꓬ꓿ ꓟꓸ ꓒ ꓬꓲ ꓡꓲ ꓬ ꓗꓸ ꓠꓯꓸ ꓟꓸ ꓒ ꓒꓲ ꓡꓲ ꓟꓶ꓿ ꓮ ꓡ ꓠꓬꓲ ꓔ ꓟ ꓓꓰ ꓠꓬ ꓕꓳ ꓒ ꓕꓲ ꓕꓲ ꓕꓶ ꓦꓲ ꓙꓬ ꓥ ꓦ ꓝꓸ ꓬꓲ ꓒꓳꓹ ꓓꓵ ꓟ ꓓꓵ ꓠꓲ꓿ ꓟꓸ ꓒ ꓕꓳ ꓪꓴ ꓢ ꓗꓸ ꓠꓯꓸ ꓟꓸ ꓒ ꓬꓲ ꓡꓲ ꓬ꓾ ꓟꓸ ꓒ ꓬꓲ ꓡꓲ ꓬ ꓗꓸ ꓠꓯꓸ ꓟꓸ ꓒ ꓒꓲ ꓡꓲ ꓟꓶ꓾ ꓟꓸ ꓒ ꓒꓲ ꓡꓲ ꓟꓶ ꓗꓸ ꓠꓯꓸ ꓟꓸ ꓒ ꓟ ꓓꓱ ꓘꓶ꓾ ꓖꓳ ꓗꓸ ꓠꓯꓸ ꓟꓸ ꓒ ꓐꓬꓽ ꓒꓳ-ꓡꓳ꓿ ꓟꓸ ꓒ ꓬꓲ ꓡꓲ ꓬ ꓗꓸ ꓠꓯꓸ ꓟꓸ ꓒ ꓒꓲ ꓡꓲ ꓟꓶ꓿ ꓟꓸ ꓒ ꓒꓲ ꓡꓲ ꓟꓶ ꓗꓸ ꓠꓯꓸ ꓟꓸ ꓒ ꓟ ꓓꓱ ꓘꓶ꓾ ꓟꓸ ꓒ ꓟ ꓓꓵ ꓘꓶꓻ ꓗꓸ ꓠꓯꓸ ꓟꓸ ꓒ ꓐꓬꓽ ꓒꓳꓹ ꓡꓳ꓿ ꓡꓯꓼ ꓫꓵ ꓟꓲ ꓓꓰꓽ ꓡ ꓔꓬ ꓛꓳ ꓥ꓿ ꓐꓬꓽ ꓒꓳꓹ ꓡꓳ ꓗꓸ ꓠꓯꓸ ꓟꓸ ꓒ ꓡꓲꓽ ꓬꓳ ꓠꓽ꓿ ꓟꓸ ꓒ ꓟ ꓓꓵ ꓘꓶꓻ ꓗꓸ ꓠꓯꓸ ꓟꓸ ꓒ ꓐꓬꓽ ꓒꓳꓹ ꓡꓳ꓿ ꓟꓸ ꓒ ꓐꓬꓽ ꓒꓳꓹ ꓡꓳ ꓗꓸ ꓠꓯꓸ ꓟꓸ ꓒ ꓡꓲꓽ ꓬꓳ ꓠꓽ꓿ ꓟꓸ ꓒ ꓡꓲꓽ ꓬꓳ ꓠꓽ ꓗꓸ ꓠꓯꓸ ꓟꓸ ꓒ ꓡꓽ ꓬꓳ ꓫꓴ꓿ ꓟꓸ ꓒ ꓐꓬꓽ ꓒꓳꓹ ꓡꓳ꓿ ꓟꓸ ꓒ ꓐꓬꓽ ꓒꓳꓹ ꓡꓳ ꓗꓸ ꓠꓯꓸ ꓟꓸ ꓒ ꓡꓲꓽ ꓬꓳ ꓠꓽ꓿ ꓡꓲꓽ ꓬꓳ ꓠꓽ ꓗꓸ ꓠꓯꓸ ꓟꓸ ꓒ ꓡꓽ ꓬꓳ ꓫꓴ꓿ ꓖꓳ ꓡꓱ ꓐꓯ ꓠꓬ ꓮꓽ ꓙꓵ ꓢꓴ ꓕꓲ ꓕꓷ ꓝꓲ ꓢꓰ ꓒꓳꓽ ꓕꓲ ꓟ ꓓꓶꓽ ꓮꓽ ꓚꓲ ꓟꓶ ꓣꓳ ꓡ ꓥ ꓕ ꓑꓳ ꓒ ꓚꓬ ꓝꓲ ꓡꓯ꓿ ꓟꓬꓽ ꓓ ꓟ ꓡꓲ ꓪꓽ ꓠꓬ ꓕꓳ ꓟꓽ ꓔꓬ ꓠꓬꓲ ꓟꓲꓽ ꓓꓽ ꓢꓲ ꓗꓪ ꓡꓯꓼ ꓙꓱ ꓓꓴ ꓥꓳ ꓥ꓿ ꓮ ꓟꓶ ꓠꓬ ꓬꓲ ꓒꓳꓽ ꓓꓴ ꓐꓯ ꓥ ꓥꓳ ꓠꓴ ꓕꓳ ꓔꓯ ꓚꓽ ꓓꓴ ꓥꓳ ꓐ꓿ ꓮꓽ ꓚ ꓕꓲ ꓦꓲ ꓡ ꓞꓳ ꓔ ꓓꓵꓽ ꓠꓬꓲ ꓫꓸ ꓖꓶ ꓮꓽ ꓚ ꓬꓲ ꓐꓯ ꓡ ꓖꓶ ꓥ ꓬꓲ ꓞꓲ ꓟꓽ ꓛꓵ꓿ ꓮꓽ ꓙꓵ ꓢꓲ ꓔꓯ ꓙꓵ ꓢꓲ ꓪꓽ ꓬꓲ ꓚꓲ ꓚꓲ ꓢꓲ ꓠꓲ ꓥꓪ ꓠꓴ ꓕꓲ ꓗꓪ ꓣꓳ ꓡꓲ ꓑꓸ ꓡꓲ ꓟ ꓐꓴ ꓢ ꓤ ꓐꓴ ꓐꓱ ꓠꓴ ꓢꓯꓼ ꓓꓳ ꓢꓲ ꓠꓲ ꓪꓽ ꓗꓴ ꓢꓲ ꓬꓲ ꓟꓶꓽ ꓗꓪ ꓠꓬ ꓮꓽ ꓬꓲ ꓟꓸ ꓐ ꓒꓲ ꓡꓲ ꓗꓪ ꓐꓰ ꓪꓽ ꓘꓴ ꓬꓲ ꓟꓶ ꓢꓰꓽ ꓙ ꓡꓯ꓿ ꓮꓽ ꓙꓵ ꓢꓴ ꓥꓪ ꓠꓴ ꓐꓱ ꓪꓽ ꓘꓴ ꓙ ꓡꓯ ꓔꓲ ꓔꓲ ꓚ ꓡꓰ ꓗꓪ ꓡ ꓡꓯ꓿ ꓬꓰ ꓢꓲ ꓠꓯ ꓞꓲ ꓡꓯ ꓥ ꓪꓽ ꓘꓴ꓿ ꓮ ꓡꓳ ꓪ ꓔꓬ ꓢꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓠꓴ ꓔꓯ ꓫꓸ ꓟꓳ꓿ ꓟꓴ ꓤ ꓔꓲ ꓬꓰ-ꓢꓴ ꓙꓲ-ꓢꓴ ꓥꓪ ꓠꓴꓽ ꓔꓯ ꓖꓶ ꓡ ꓠꓬꓲ ꓥꓪ ꓠꓴꓽ ꓟꓽ ꓒꓵꓽ ꓟ ꓟꓲ ꓠꓯ ꓡ ꓞꓳ ꓥ ꓟꓲ ꓪꓴ-ꓢ ꓕꓲ ꓦꓲ ꓢꓴ ꓪꓴ-ꓢ ꓤ ꓠꓱ ꓒꓬꓱꓼ ꓡ ꓟ ꓡꓰ ꓟꓽ ꓞꓲ ꓪꓴ-ꓢ ꓔꓯ ꓣꓱꓽ ꓙ ꓢꓴ ꓕꓱ ꓡꓱ ꓒꓬꓱꓼ ꓡ ꓠꓬꓲ ꓠꓴ ꓔꓯ ꓫꓸ ꓟꓳ꓿ ꓥꓪ ꓠꓴꓽ ꓕꓲ ꓣꓳ ꓡꓰ ꓕꓲ ꓣꓳ ꓠꓬ ꓙꓲ-ꓢꓴ ꓬꓰ-ꓢꓴ ꓑꓶꓸ ꓓꓴ ꓪꓴ-ꓢ ꓔꓯ ꓣꓱꓽ ꓙ ꓢꓴ ꓙꓲ-ꓢꓴ ꓚꓳ ꓑꓸ ꓥ ꓡꓳ꓿ ꓥꓪ ꓠꓴꓽ ꓔꓯ ꓗꓪ ꓦꓰꓼ ꓔꓬ ꓢꓴ ꓕꓲ ꓣꓳ ꓡꓰ ꓕꓲ ꓣꓳ ꓙꓲ-ꓢꓴ ꓔꓯ ꓣꓱꓽ ꓙ ꓗꓷ ꓟ ꓡꓰ ꓐꓰ ꓥꓪ ꓠꓴꓽ ꓕꓲ ꓣꓳ ꓡꓰ ꓕꓲ ꓣꓳ ꓠꓬ ꓚꓲ ꓛꓬ ꓗꓴꓸ ꓓꓵˍ ꓟꓲ ꓙꓲ-ꓢꓴ ꓔꓯ ꓔꓲ ꓖꓶ ꓐ ꓡ ꓝꓲ꓿ ꓙꓲ-ꓢꓴ ꓠꓬ ꓥꓪ ꓠꓴꓽ ꓐꓱ ꓶ ꓟꓲ ꓠꓯ ꓗꓪ ꓡ ꓢꓲ ꓠꓬꓲ ꓙ ꓣꓳˍ ꓟ ꓗꓪ ꓐꓰ ꓠ ꓡꓳꓸ ꓒꓵꓽ ꓛꓳˍ ꓟ ꓗꓪ ꓐꓰ ꓥꓪ ꓠꓴꓽ ꓕꓲ ꓣꓳ ꓡꓰ ꓕꓲ ꓣꓳ ꓢꓯꓼ ꓟꓬ ꓖꓶ ꓗꓴ ꓑ ꓛꓲ ꓫꓵꓻˍ ꓟ ꓗꓪ ꓐꓰ ꓝꓴꓲ ꓗꓪ ꓐꓰ ꓥꓪ ꓠꓴꓽ ꓔꓯ ꓫꓴꓹ ꓓꓳ ꓡ ꓟ ꓡꓰ ꓐꓰ ꓓꓳꓽ ꓕꓲ ꓟ ꓥꓪ ꓠꓴꓽ ꓡꓯꓼ ꓫꓵ ꓚ ꓑꓬꓱ ꓙꓰ ꓐ ꓡ ꓠꓹ ꓟ ꓥꓪ ꓠꓴꓽ ꓕꓲ ꓣꓳ ꓡꓰ ꓕꓲ ꓣꓳ ꓔꓯ ꓠꓴ ꓡꓰ ꓢꓯꓼ ꓪꓽ ꓖꓶ ꓡꓯ꓿ ꓥꓪ ꓠꓴꓽ ꓕꓲ ꓗꓪ ꓦꓰꓼ ꓔꓬ ꓢꓴ ꓕꓲ ꓣꓳ ꓡꓰ ꓕꓲ ꓣꓳ ꓠꓬ ꓠꓴ ꓔꓯ ꓟꓶ ꓫꓵ ꓫꓵ ꓣꓱꓽ ꓙ ꓗꓷ ꓢꓴˍ ꓟꓲ ꓙꓳˍ ꓥꓳ꓿ ꓟꓶ ꓫꓵ ꓫꓵ ꓟꓽ ꓣꓱꓽ ꓙ ꓢꓰꓽ ꓢꓴˍ ꓟꓲ ꓙꓳˍ ꓥꓳ꓿ ꓠꓴ ꓡꓰ ꓡꓯꓼ ꓙꓱ ꓔ ꓟ ꓟꓲꓽ ꓐꓬꓱꓽ ꓘꓶꓽ ꓔꓯ ꓥꓪ ꓠꓴꓽ ꓛꓳ ꓢꓲ ꓠꓬꓲ ꓣꓱꓽ ꓙ ꓟ ꓗꓪ ꓠꓲꓹ ꓒꓵꓽ ꓠꓲꓹ ꓡꓱꓸ ꓡꓱˍ ꓡꓰ ꓣꓱꓽ ꓙ ꓐ ꓡ ꓝꓲ꓿ ꓔꓯ ꓟ ꓝꓲ ꓠꓴ ꓔꓯ ꓣꓱꓽ ꓙ ꓢꓴ ꓐꓴ ꓠꓬꓲꓸ ꓠꓸ ꓔꓬ ꓟ ꓮꓽ ꓟꓬꓹ ꓙꓳˍ ꓢꓰꓽ ꓡꓳ꓿ ꓮ ꓡꓲ ꓕꓲ ꓣꓳ ꓥ ꓟꓲ ꓢꓲ ꓒꓽ ꓠꓴ ꓔꓯ ꓣꓱꓽ ꓙ ꓟ ꓗꓪ ꓕꓲ ꓗꓳꓸ ꓓꓵ ꓕꓲ ꓠꓲꓹ ꓟ ꓡꓱꓸ ꓔꓲ ꓖꓶ ꓢꓲ ꓠꓬꓲ ꓠꓴ ꓡꓰ ꓥꓪ ꓠꓴꓽ ꓔꓯ ꓘꓴꓸ ꓡ ꓟ ꓦꓬꓼ ꓠꓬꓲ ꓗꓪ ꓛꓲ ꓪꓸ ꓡꓰ ꓟ ꓦꓬꓼ ꓠꓬꓲ ꓗꓪ ꓛꓲ ꓥꓪ ꓠꓴꓽ ꓠꓴ ꓔꓯ ꓣꓱꓽ ꓙ ꓢꓴ ꓒꓬꓱꓼ ꓡ ꓝꓲ꓿ ꓕꓱ ꓗꓪ ꓟꓲ ꓕꓯꓽ ꓢꓲ ꓗꓪ ꓥꓪ ꓠꓴꓽ ꓠꓴ ꓔꓯ ꓣꓱꓽ ꓙ ꓗꓷ ꓟ ꓡꓰ ꓐꓰ ꓥꓪ ꓠꓴꓽ ꓗꓸ ꓠꓯꓸ ꓢꓲ ꓗꓪ ꓛꓳ ꓡ ꓢꓲ ꓠꓬꓲ ꓠꓴ ꓔꓯ ꓣꓱꓽ ꓙ ꓠ ꓗꓹ ꓟ ꓡ ꓞꓳ ꓮꓽ ꓟꓬꓹ ꓠꓬꓲꓸ ꓠꓸ ꓔꓬ ꓢꓰꓽ ꓡꓳ꓿ ꓤ ꓠꓱ ꓤ ꓐꓴ ꓕꓲ ꓣꓳ ꓕꓲ ꓣꓳ ꓔꓯ ꓖꓳ ꓗꓪ ꓠꓬꓲꓸ ꓠꓸ ꓔꓬ ꓟ ꓞꓳ ꓑ ꓤ ꓤ ꓠꓱ ꓮꓽ ꓙꓵ ꓔꓯ ꓥ ꓟꓲ ꓢꓲ ꓒꓽ ꓠꓴ ꓡꓰ ꓘꓴ ꓔ ꓟ ꓔꓶ ꓙꓱꓼ ꓔꓯ ꓛꓳ ꓢꓲ ꓠꓬꓲ ꓠꓴ ꓔꓯ ꓣꓱꓽ ꓙ ꓐ ꓡ ꓠꓹ ꓟ ꓢꓯꓼ ꓪꓽ ꓠꓴ ꓡꓰ ꓖꓶ꓿ ꓳ ꓓꓱꓽ ꓗꓪ ꓔꓬ ꓢ ꓙꓳ ꓢ ꓝꓲ ꓮ ꓗꓪ ꓪꓴꓽ ꓟꓴ ꓡ ꓝꓲ ꓠꓴ ꓔꓯ ꓣꓱꓽ ꓙ ꓟ ꓗꓪ ꓠꓲꓹ ꓒꓵꓽ ꓠꓲꓹ ꓡꓱꓸ ꓡꓱ ꓠꓴ ꓦ ꓡꓰ ꓧꓳꓽ ꓖꓶˍ ꓟ ꓔꓯ ꓛꓳ ꓢꓲ ꓠꓬꓲ ꓕꓲ ꓗꓳꓸ ꓓꓵ ꓕꓲ ꓠꓲꓹ ꓟ ꓡꓱꓸ ꓠꓴ ꓔꓯ ꓣꓱꓽ ꓙ ꓐ ꓡ ꓝꓲ꓿ ꓠꓴ ꓟꓲ ꓓꓳꓽ ꓡꓯꓼ ꓫꓵ ꓓꓳ ꓡ ꓝꓲ꓿ ꓠꓴ ꓡ ꓟ ꓦꓬꓼ ꓠꓬꓲ ꓗꓪ ꓛꓲ ꓥ ꓟꓲ ꓙꓲ-ꓢꓴ ꓠꓴ ꓡ ꓟ ꓓꓳꓽ ꓕꓱ ꓟ ꓡꓯꓼ ꓫꓵ ꓐꓯ ꓒꓬꓱ ꓙꓰ ꓢꓲ ꓠꓬꓲ ꓕꓲ ꓟꓲ ꓠꓯ ꓡꓱꓸ ꓟꓵꓽ ꓗꓳꓹ ꓓꓵ ꓓꓵ ꓗꓪ ꓔꓬ ꓢꓴ ꓮꓽ ꓙꓵ ꓥ ꓟꓲ ꓠꓴ ꓶꓼ ꓓꓳ ꓫꓱꓹ ꓓꓳ ꓑ ꓙꓽ ꓡꓰ ꓝꓲ꓿ ꓠꓴ ꓔꓯ ꓣꓱꓽ ꓙ ꓢꓴ ꓠꓴ ꓔꓯ ꓦ ꓡꓱ ꓢꓴ ꓐꓴ ꓕꓲ ꓣꓳ ꓡꓰ ꓕꓲ ꓣꓳ ꓠꓬ ꓠꓴ ꓔꓯ ꓣꓱꓽ ꓙ ꓠꓹ ꓟ ꓟꓲ ꓠꓯ ꓔꓯ ꓟ ꓗꓪ ꓐꓰ ꓢꓲ ꓓꓳ ꓡ ꓟ ꓘꓴ ꓓꓳ ꓡ ꓟ ꓥ ꓠꓬꓲ ꓥ ꓠꓴ ꓠꓬ ꓠꓴ ꓡꓰ ꓘꓴ ꓓꓳ ꓡ ꓟ ꓗꓴꓷꓼ ꓗꓪ ꓠꓬꓲ ꓟꓳꓻ ꓓꓴ ꓗꓴꓷꓼ ꓗꓪ ꓟ ꓜꓽ ꓠꓱ ꓐꓴ ꓡꓰ ꓐꓰ ꓞꓳ ꓙꓳ ꓢꓲ ꓢꓯꓸ ꓔꓬ ꓐ ꓡ ꓝꓲ꓿ ꓠꓯ ꓞꓲꓹ ꓟ ꓔꓯ ꓥꓪ ꓠꓴꓽ ꓡꓳ ꓔ ꓬꓰ ꓢꓲ ꓠꓬꓲ ꓠꓬꓲ ꓟꓳꓻ ꓓꓴ ꓔꓯ ꓡꓯꓼ ꓢꓲ ꓠꓬꓲ ꓟꓲ ꓕꓯꓽ ꓢꓲ ꓗꓪ ꓥꓪ ꓠꓴꓽ ꓔꓯ ꓘꓴˍ ꓟ ꓔꓶ ꓙꓱꓽ ꓗꓪ ꓥꓪ ꓠꓴꓽ ꓛꓲ ꓠꓹ ꓟ ꓕꓲ ꓣꓳ ꓡꓰ ꓕꓲ ꓣꓳ ꓔꓯ ꓠꓴ ꓡꓰ ꓶꓼ ꓟꓴ ꓙꓲ ꓖꓶ ꓡꓯ꓿ ꓥꓪ ꓠꓴꓽ ꓶꓼ ꓕꓲ ꓗꓹ ꓟ ꓙꓬ ꓟꓲ ꓢꓲ ꓒꓽ ꓠꓴ ꓟꓲꓽ ꓙꓬ ꓗꓪ ꓛꓲ ꓝꓲ꓿ ꓕꓲ ꓟꓯꓼ ꓫꓵꓽ ꓬꓰ-ꓢꓴ ꓟꓲ ꓗꓪ ꓐꓰ ꓓꓯꓹ ꓥꓳ꓿ꓟꓸ ꓒ ꓐꓴ ꓮꓽ ꓙꓵ ꓢꓴ ꓔꓯ ꓝꓮꓲ ꓕꓲ ꓧꓪꓹ ꓡꓯꓽ ꓗꓪ ꓓꓶꓽ ꓢꓲ ꓪꓴ-ꓢ ꓔꓯ ꓫꓸ ꓟꓳ ꓓꓳ ꓬꓲ ꓡꓯ ꓥ꓿ ꓮ ꓟꓶ ꓠꓬ ꓠꓴ ꓪꓽ ꓮꓽ ꓤ ꓬꓲ ꓙꓰ ꓓꓻ ꓪ꓿